ᐃᓄᓗᒃᑖᖅ ᖃᓄᐃᑦᑐᒥᐊᕌᓗᐃᑦ ᓇᒡᓕᒋᔭᐅᒍᒪᑉᓗᑎᑦ ᐊᐃᑉᐸᑖᓲᑦ. ᓇᒡᓕᖕᓂᐅᑉ ᒥᒃᓵᓄᑦ ᐊᐃᑉᐸᑖᕋᓱᖃᑦᑕᖅᑐᒍᑦ ᓇᒡᓕᒍᓱᒍᒪᑉᓗᑕ, ᓇᒡᓕᒋᔭᐅᒍᒪᑉᓗᑕ. ᐋᓐᓂᖅᑐᖅᑕᐅᒍᒪᑉᓗᑕ ᑕᐃᒪᓐᓇ ᐅᖃᓚᐅᖅᓯᒪᙱᑦᑐᒍᑦ. ᐅᔾᔨᕈᓱᖃᑦᑕᕋᑉᑕ ᓲᖃᐃᒻᒪ ᐃᓅᖃᑎᑉᑎᓐᓂ, ᐅᕙᒍᑦ ᐊᑐᕐᓂᑯᑉᑎᓐᓂ, ᑕᑯᒑᖓᑦᑕ ᐊᓯᐊᓂᒃ ᐃᓄᓐᓂᒃ ᓇᓗᓇᐃᖃᑦᑕᖅᑐᒍᑦᑕᐅᖅ. ᓲᕐᓗ ᑖᓐᓇ ᐆᒃᑐᕋᕐᓗᒍ ᓇᒧᒥᐊᖅ ᐱᓱᒃᑯᑉᑕ, ᐅᑯᖓᑉᓗᑕ ᓂᐊᖁᕗᑦ ᕿᕕᐊᖅᑕᐃᓕᔪᒍᑦ, ᐅᖃᓪᓚᒃᑕᐃᓕᔪᒍᑦ ᑭᓇᒥᐊᕐᒧᑦ. ᐅᑯᖓᔪᖅ, ᓂᐊᖁᖓ, ᐱᓱᒃᑐᖅ, ᓇᓗᓇᐃᒃᑯᑎᒋᖃᑦᑕᖅᑕᕋ ᑕᒃᑰᑯᓗᒃ ᐅᓇ ᐋᓐᓂᕈᓱᒃᑐᖅ, ᐃᓱᒫᓗᒃᑐᖅ, ᐆᒻᒪᑎᒃᑯᑦ ᐋᓐᓂᐊᖅᑐᖅ, ᓱᑦᑕᐃᓕᑎᑕᐅᔪᑯᓗᒃ, ᓵᓚᒋᔭᐅᓐᓂᑯᒻᒪᕆᐊᓗᒃ ᐃᓱᒪᒃᑯᑦ, ᐆᒻᒪᑎᒃᑯᑦ, ᑎᒥᒃᑯᑦ. ᑕᐃᒪᑐᖅ ᐅᖃᓪᓚᖃᑎᒃᓴᖃᖅᐳᖅ. ᐅᕝᕙᓘᓐᓃᑦ ᐊᔪᙱᒃᑳᖓᒪ, ᐅᔾᔨᕆᒑᖓᒃᑯ, ᐅᖃᓪᓚᒥᐊᕈᓐᓇᕋᒪ ᑭᓇᒥᐊᑦᓯᐊᕐᒧᑦ, ᐅᖃᓪᓚᒡᕕᒋᓕᖅᐸᒃᖢᒍ. ᑕᒃᑯ, ᑕᒡᕙ ᖃᐅᔨᒪᙱᒃᑲᓗᐊᕈᒃᑯ, ᕼᐊᐃ, ᑭᓇᐅᕕᑦ, ᓇᒥᕐᒥᐅᑕᐅᕕᑦ? ᐃᓅᑉᐸ, ᐃᓄᒃᑎᑑᕐᕕᒋᓗᒍ, ᖃᑉᓗᓈᖑᑉᐸ, ᖃᑉᓗᓈᑎᑑᕐᕕᒋᓗᒍ. ᖃᓄᐃᑉᐱᑦ? ᐅᑉᓗᑦᓯᐊᕚᓗᒃ, ᑕᒫᙵᒥᐊᖅ ᓱᓇᕈᓗᒥᐊᕐᒥᒃ ᐅᓂᒃᑳᕐᓗᖓ. ᐊᒻᒪ ᐅᖃᓪᓚᒡᕕᒋᓕᕈᒃᑯ, ᐅᕙᖓ ᐃᒃᐱᒋᔭᕋ, ᑖᓐᓇ ᐊᑑᑎᖃᓪᓚᕆᐊᓗᖕᒪᑦ ᖃᑉᓗᓈᑎᑐᑦ ᑕᐃᒍᖅᑕᐅᕙᒃᑐᖅ intuition, ᐅᖃᐅᑎᒥᐊᖅᐸᒃᖢᒋᑦ. ᑕᒃᑯ ᐅᔾᔨᕆᖅᑲᐅᔭᒋᑦ, ᑕᐅᑐᖅᑲᐅᔭᒋᑦ, ᐱᓱᒃᑎᓪᓗᑎᑦ, ᓂᐊᖁᐃᑦ ᑲᑕᒃᓯᒪᔪᑦ, ᑕᐅᓄᖓ ᕿᕕᐊᙵᔪᑎᑦ, ᐃᖅᑲᐃᒍᑎᒋᖅᑲᐅᒐᒃᑯ ᐅᕙᒻᓄᑦ. ᐅᐃᒐ, ᐊᐃᑉᐸᕋ, ᕿᕕᐊᖁᔨᖃᑦᑕᓚᐅᙱᒻᒪᑦ, ᐅᖃᓪᓚᖃᑎᖃᖃᑦᑕᖁᓚᐅᙱᒻᒪᑦ ᑭᓇᒥᐊᑦᓯᐊᕐᒥᒃ. ᖃᐅᔨᔭᐅᒍᒪᙱᒧᑦᑕᐅᖅ. ᑖᓐᓇ ᐱᒋᐊᕐᕕᒋᖃᑦᑕᖅᑕᕋ ᐃᓛᓐᓂᒃᑯᑦ. ᐅᐊ, ᖃᓄᖅᑐᖅ ᐃᓐᓇ ᓂᐊᖁᑯᓗᐊ ᖁᒻᒧᓚᐅᕐᓕᐅᒃ, ᐃᖕᒥᓂᒃ ᓈᒻᒪᒃᓴᓚᐅᕐᓕ, ᖃᓄᑭᐊᖅ ᒪᒥᓴᓚᐅᕐᓕ ᑕᐃᓐᓇᑯᓗᒃ ᐅᑯᖓᓵᖅᑲᐅᔪᖅ. ᐅᔾᔨᕈᓱᖅᑯᐃᓪᓚᖅᐳᖅ ᐃᖕᒥᓂᒃ ᓇᒡᓕᖕᓂᖓ, ᑕᐃᓐᓇ ᖃᓄᐃᓕᐅᖅᑕᐅᓂᒃᑯᐊ ᑕᐃᓐᓇ ᐊᕐᓇᖅ ᐊᖑᑦ. ᓴᒃᑯᐃᓗᓂᐅᒃ ᐱᒋᙱᑖ. ᑕᐃᒪᓐᓇ ᐱᕈᖅᓴᖅᑕᐅᙱᓐᓇᑉᑕ. ᓴᒃᑯᐃᒍᒃ ᐱᒋᙱᑕᐃᑦ, ᑕᐃᓐᓇ ᐃᓕᖕᓄᑦ ᑕᐃᒪᓐᓇᐃᓕᐅᓚᐅᖅᑐᖅ. ᐅᓪᓗᖅ ᑕᒫᑲᓴ ᐃᓱᒪᒋᓲᕋ. ᑖᓐᓇᑦᑕᐅᖅ ᐅᕙᓐᓄᑦ ᐊᑑᑎᖃᕐᒪᑦ ᒪᒥᓴᕐᓂᐅᑉ ᒥᒃᓵᓄᑦ, ᒪᒥᒍᒪᒧᑦ, ᐃᑲᔪᕈᒪᒧᑦ, ᓴᐃᒻᒪᕈᒪᒧᑦ, ᐊᒻᒪ ᐃᖕᒥᓂᒃ ᓇᒡᓕᒍᓱᖕᓂᕐᒥᒃ. ᑖᓐᓇ ᐅᐊᑲᓪᓛᓘᒻᒪᑦ, ᐃᖕᒥᓂᒃ ᓇᒡᓕᒍᓱᕐᓂᖅ ᑖᓐᓇ ᐊᔪᕐᓇᓛᖑᖅᑰᖅᑐᖅ. ᐊᔪᕐᓇᓛᖑᖅᑰᖅᑐᖅ ᐃᖕᒥᓂᒃ ᓇᒡᓕᒍᓱᖕᓂᖅ. ᑭᓯᐊᓂᑦᑕᐅᖅ ᑖᓐᓇ ᐃᓕᑦᑎᒍᓐᓇᖅᑕᕗᑦ ᓇᒡᓕᖕᓂᕐᒥᒃ ᓇᖕᒥᓂᖅ ᐃᖕᒥᓂᒃ. ᑕᒫᙵᑦ ᐱᒋᐊᕈᑉᑕ ᑖᕗᖓ ᐃᓱᖃᙱᑦᑐᒧᑦ ᐃᖏᕐᕋᕈᓐᓇᖅᑐᒍᑦ. ᐅᖃᓪᓚᖃᑎᒃᓴᖃᓗᐊᖅᑑᔭᔮᙱᒃᑯᕕᑦ ᐸᐃᑉᐹᒧᑦ ᑎᑎᕋᕐᓗᒍ. ᓱᓇᒥᒃ ᐃᒃᐱᒍᓱᒃᐱᑦ? ᓱᓇ ᐃᖅᑲᐅᒪᕕᐅᒃ? ᓇᐅᒃᑯᑦ ᐋᓐᓂᕐᓇᖅᐸᑦ? ᖃᓄᑭᐊᖅ ᐅᕙᒻᓂᒃ ᐃᑲᔪᕈᓐᓇᖅᐳᖓ? ᑕᒪᒃᑯᐊ ᕿᒥᕐᕈᐊᕐᓗᒋᑦ ᐱᓕᕆᓗᒋᑦ ᐊᔪᕐᓇᙱᑦᑐᖅ. ᐊᑦᓯᐊ ᐅᓂᒃᑳᖅᑲᐅᕗᖓ ᒪᒥᓴᕐᓂᐅᑉ ᒥᒃᓵᓄᑦ ᐱᓕᕆᓐᓂᑯᒻᒪᕆᐊᓘᒐᒪ ᑭᓯᐊᓂᑦᑕᐅᖅ, ᐄ, ᐃᑲᔪᖅᐸᒃᖢᖓ ᐃᓅᖃᑎᒻᓂᒃ ᑭᓯᐊᓂᑦᑕᐅᖅ ᐅᕙᖓ ᓇᓗᓇᐃᖅᓯᒪᒍᒪᔪᖓ ᐅᖃᓪᓚᖃᑎᖃᖃᑦᑕᖅᑐᖓ ᓱᓕ ᐅᒃᐱᕆᔭᒻᓂᒃ, ᑐᙵᒋᔭᒻᓂᒃ, ᓇᒡᓕᒋᔭᒻᓂᒃ ᐅᓂᒃᑳᖃᑦᑕᖅᑐᖓ ᓱᖕᒪᖔᑦ ᐅᑉᓗᒥ ᐊᑲᐅᒃᓴᑦᓯᐊᙱᑉᐳᖓ. ᑐᓵᒍᓐᓇᖅᑐᑦ ᐱᓕᕆᕝᕕᖓᓄᑦ ᐅᖃᓗᒍᓐᓇᖅᑐᖓ. ᐃᓱᒪᔮᙱᑦᓯᐊᖅᖢᖓ ᐊᓯᐊᓂᒃ ᐃᓛᓐᓂᒃᑯᑦ ᐅᖃᓗᒥᐊᓲᖑᔪᖓ ᓇᒧᒥᐊᖅ. ᑕᒃᑯ ᒫᓐᓇ ᐃᒪᓐᓇ ᐃᒃᐱᒍᓱᒃᑐᖓ ᓇᓗᔪᖓ ᓲ ᐃᒪᓐᓇ ᐃᓱᒪᒐᒪᖔᑦ. ᑕᐃᓐᓇ ᐅᖃᓪᓚᖃᑎᒋᔭᕋ ᓲᖃᐃᒻᒪ ᐊᐱᖅᓱᓕᒫᓕᕌᖓᑕ ᑕᐃᒪ ᓄᐃᑉᐸᓪᓕᐊᓕᖃᑦᑕᖅᖢᑎᒃ, ᐃᒃᐱᒋᔭᒃᑲ ᓲ ᑕᐃᒪᓐᓇ ᐃᒃᐱᒋᒍᓱᒃᑲᒪᖔᑦ. ᑖᒃᑯᐊ ᓄᐃᑉᐸᓪᓕᐊᓲᑦ ᐅᖃᓪᓚᖕᓂᒃ ᑕᒪᓐᓇ ᐊᑑᑎᖃᕕᒡᔪᐊᕐᒪᑦ. ᑎᑎᕋᕐᓂᖅ ᐸᐃᑉᐹᒧᑦ ᐊᑑᑎᖃᕐᒪᑦ. ᖃᓄᖅᑐᖅ ᐃᓄᐃᑦ ᑐᓵᑦᓯᐊᓚᐅᕐᓕ ᐃᖕᒥᓂᒃ ᓄᖅᑲᖅᑎᑕᑐᐃᓐᓇᙱᓪᓗᑕ, ᑐᑦᑕᙱᑐᐃᓐᓇᕐᓗᑕ, ᐊᔪᖅᓯᒍᒪᒃᑲᐅ. ᑕᕝᕙ ᑐᒃᑯᑉᑕᓗ ᓄᖅᑲᕐᓗᑕ ᓱᕚᓪᓕᕐᓂᐊᕋᑉᑕ. ᐃᖕᒥᓂᒃ ᓄᖅᑲᖅᑎ, ᓂᙵᐅᒪᓂ ᑕᒪᓐᓇᓕᑭᐊᖅ ᑎᒍᒥᐊᕈᒪᕙᐅᒃ, ᒪᒥᓴᕐᓂᐅᑉ ᒥᒃᓵᓄᓪᓕᑭᐊᖅ, ᑲᔪᓯᒍᒪᙱᑉᐳᓪᓕᑭᐊᖅ. Excuses. Nothing but excuses. When we get stuck, when we think we cannot talk to a stranger. So what if it's a different counselor? So what if it's, you know, someone from legal aid or the health center or a mental health worker or a psychologist or a psychiatrist? So what if it's somebody different every single time? So what if I gave myself excuses not to get help? Then I was messing up my own life and the life of my children, my grandchildren, and my future great-grandchildren. The thing that has helped me the most in getting counseling over the years is this one amazing, amazing counselor said to me, "You live in a circle. You're in the center of the circle. Whoever in your life is in your circle is there for a reason. If they are not there to love and respect and honor you and lift you up and encourage you, and if they repeatedly verbally, mentally, physically abuse you, you have every right to say, 'I don't want you in my life.' Close the door and let them out of your circle." ᐊᑑᑎᖃᕕᒡᔪᐊᖅᑐᖅ ᐅᕙᓐᓄᑦ, ᐱᑦᓯᐊᖅᑐᖅ ᐅᕙᓐᓄᑦ, ᓇᓪᓕᒍᓱᒃᑐᖅ ᐅᖃᐅᔾᔪᐃᑦᓯᐊᕙᒃᑐᑦ. ᐊᑑᑎᖃᖅᐸᑕ, ᐱᑦᓯᐊᖅᐸᑕ, ᐱᑦᓯᐊᕈᒃᑭᑦ, ᑕᐃᒪ ᐃᓅᓯᒻᓃᒍᓐᓇᖅᑐᑦ. ᐃᓅᓂᕋᓂ ᐃᓅᑎᓪᓗᖓ ᑖᒃᑯᐊ ᐃᓄᐃᑦ ᑎᒍᒥᐊᕈᓐᓇᖅᑕᒃᑲ. ᓯᖁᑉᑎᕆᒃᐸᑕ, ᐱᑦᓯᐊᙱᑉᐸᑕ, ᓇᒡᓕᒍᓱᙱᑉᐸᑕ, ᑲᑕᒃᑎᕆᓐᓂᖅᐸᑕ, ᓴᒃᑯᐃᒍᓐᓇᖅᑕᒃᑲ. ᐃᓱᒪᖅᓱᖅᑐᖓ, ᐃᓐᓈᓘᓕᖅᑐᖓ. ᓄᑕᕋᑯᓘᙱᑦᑐᒍᑦ. ᓄᖅᑲᖅᑎᒍᓐᓇᖅᑕᕗᑦ, ᐅᖃᕈᓐᓇᖅᑐᒍᑦ, ᓈᒻᒪᙱᑦᑐᖅ ᑖᓐᓇ ᐅᖃᖅᑕᐃᑦ, ᓈᒻᒪᙱᑦᑐᖅ ᑖᓐᓇ ᐃᓕᖅᑯᓰᑦ, ᐱᒋᒍᒪᙱᑕᕋ. ᑕᖃᐃᔪᖓ. ᑕᖃᓪᓗᐊᕕᒃᑐᖓ. ᐃᓅᓯᕆᔾᔮᕈᓐᓃᖅᑕᕋ, ᐋᓐᓂᕈᒪᒍᓐᓃᖅᑐᖓ, ᐃᓱᒫᓗᒍᒪᒍᓐᓃᖅᑐᖓ. ᒪᑭᒃᑳᖓᒪ, ᐃᓐᓇᒃᑳᖓᒪ, ᐋᓐᓂᕈᒪᒍᓐᓃᖅᑐᖓ. ᐊᔾᔮᓚᒃᑲᓐᓂᕈᒪᙱᑦᑐᖓ. ᐳᐃᒍᕐᓇᙱᒻᒪᑦ. ᑕᐃᒪᓐᓇ ᐃᓱᒪᖅᓱᖅᑐᒍᑦ. ᑖᓐᓇ ᑎᒍᒥᐊᕈᓐᓇᕈᑦᑎᒍ ᓈᒻᒪᒃᑐᖅ. ᓴᙱᓂᕗᑦ. ᑕᕝᕙᑦᑕᐅᖅ ᓇᓗᓇᐃᒃᑯᑎᑦ ᓇᒡᓕᖕᓂᕗᑦ ᐅᕙᑦᑎᓐᓄᑦ. ᑎᒍᒥᐊᕈᒃ ᑖᓐᓇ ᓱᓈᓗᒃ, ᓱᓕᔪᐊᓗᒃ. We have to set an example of how we want to be treated. Loved and honored and respected and cared for. We also have to resonate that. We have to live it. We have to live the life we want to live and how we want to be treated. ᑕᒪᒃᑯᐊ ᐳᐃᒍᙱᒃᑯᑉᑎᕗᑦ ᐅᕙᑉᑎᓐᓂ, ᐃᓅᖃᑎᑉᑎᓐᓂ ᐃᑲᔪᕈᓐᓇᖅᑐᒍᑦ. ᑭᓯᐊᓂ ᐊᓯᐊᓂ ᐃᑲᔪᕐᓂᐊᕐᓂᕈᑉᑕ ᐅᕙᑉᑎᓐᓂ ᐱᓕᕆᖅᑳᕐᓗᑕ. ᐃᓕᖕᓂᒃ ᐃᑲᔪᕈᒪᒧᑦ ᑕᕝᕙ ᐅᓂᒃᑳᖅᐸᒃᑲ, ᑕᒃᑯᐊ ᐅᑯᐊ ᐊᑐᕐᓂᑯᒃᑲ, ᐅᑭᐅᖅ ᐊᒥᓱᐊᓗᖕᓂ, ᑭᓯᐊᓂ ᒪᒃᑯᒃᑐᑯᓘᒐᕕᑦ, ᐅᓂᒃᑳᕋᓱᐊᓂᒃᐸᒃᑲ ᐃᑲᔪᕈᒪᒧᑦ. ᐅᑭᐅᖅ ᖃᑉᓯᐊᓗᓐᓂ ᒪᒥᓴᓕᖅᑐᖓ, 10 ᐅᖓᑖᓂ ᐊᕙᑎᐅᑲᓴᓕᖅᑐᖅ, ᐊᑐᕐᓂᑯᒃᑲ, ᒫᓐᓇ ᐅᓂᒃᑳᖅᐸᒃᑲ, ᐃᒻᒪᖄ ᑕᓪᓕᒪᑐᐃᓐᓇᑯᓗᖕᓂᒃ ᐅᑭᐅᓂ ᒪᒥᓵᓂᒐᔭᕈᓐᓇᖅᑐᑎᑦ, ᑖᒃᑯᐊ ᐊᑐᕈᒃᑭᑦ ᐅᓂᒃᑳᖅᑕᒃᑲ. ᐱᓕᕆᒋᐊᖃᖅᑕᕗᑦ ᑕᒪᓐᓇ ᐋᓐᓂᕐᓂᑰᑉᐳᑦ ᐃᓛᓐᓂᒃᑯᑦ ᕿᓚᒥᑯᓘᒍᓐᓇᖅᑐᖅ, ᐃᓛᓐᓂᒃᑯᑦ ᐊᑯᓂᐊᓘᒍᓐᓇᖅᑐᖅ ᑖᓐᓇ ᒪᒥᓴᕋᓱᒃᖢᓂ ᐃᖕᒥᓂᒃ. ᐊᑯᓂᑲᓪᓚᓐᓈᓘᓂᐊᖅᑐᖅ ᐃᖕᒥᓃᓐᓇᑯᓗᒃ ᒪᒥᓴᕋᓱᒍᑉᑕ. ᑭᓯᐊᓂ ᐅᕙᑉᑎᓐᓂᒃ ᐊᖏᕐᓗᑕ ᐊᓯᐊᓄᑦ ᐅᖃᓪᓚᖃᑎᖃᖃᑦᑕᕐᓗᑕ. ᐊᒻᒪ ᑖᓐᓇᑦᑕᐅᖅ ᐊᐃᑉᐸᕆᓚᐅᖅᑕᐃᑦ ᑭᓯᐊᓂᑦᑕᐅᖅ ᐋᓐᓂᐊᕋᒥ ᖃᓄᐃᑕᐅᓂᑰᒐᒥᒃᑭᐊᖅ ᐱᑦᓯᐊᖅᑕᐅᙱᓐᓂᑰᒐᒥᓘᕙᑭᐊᑦᑕᐅᖅ ᐱᕈᖅᓴᕐᓗᓂ ᑕᐅᑐᖕᓂᑭᐊᖅ ᐊᒻᒪ ᓱᓇᑭᐊᖅ. ᐋᓐᓂᖅᓯᒪᒐᒥᑦᑕᐅᖅ ᑭᓯᐊᓂᑦᑕᐅᖅ ᐃᒫ ᓇᓗᓇᐃᒃᑯᑎᒋᕙᒃ, ᐊᒻᒪ ᐃᒡᕕᑦ ᓇᓗᓇᐃᒃᑯᑎᒋᕙᐃᑦ, ᐅᕙᖓᑦᑕᐅᖅ ᐱᕈᖅᓴᕐᓂᑯᒃᐳᑦ, ᑕᐅᑐᖕᓂᑯᒃᐳᑦ, ᐃᓕᓐᓂᐊᕈᑎᒋᔭᕗᑦ. ᐃᓕᓐᓂᐊᕈᑎᒋᔭᕗᑦ ᑖᓐᓇ ᐃᓅᓯᕆᓕᖅᐸᒃᖢᑎᒍ. ᐃᓱᒪᕙᓚᐅᖅᓯᒪᔪᖓ ᑕᐃᑉᓱᒪᓂ ᐃᓚᒃᑲ ᑖᒃᑯᐊ ᐊᕐᓇᐃᑦ, ᐊᖑᑏᑦ, ᓂᖓᖅᑕᐅᔫᑉ ᓱᓇᐅᒋᔭᐅᙱᑦᑐᖅ, ᐱᑦᓯᐊᖅᑕᐅᙱᑦᑐᖅ, ᐅᓯᐅᒻᒪᓗ ᑕᐃᒪᓐᓇᐃᓗᒃᑖᖅᑐᖅ ᓄᓇᕐᔪᐊᓗᒻᒫᒥ. ᓱᓇᐅᕙ ᐋᒃᑲ? ᐋᒃᑲᐅᒐᓗᐊᖅ. ᐃᓱᒪᑦᓯᐊᕐᓗᓂ, ᖃᐅᔨᒪᑦᓯᐊᕐᓗᓂ, ᑕᐃᒪᓐᓇ ᐃᓅᓯᖃᖅᑐᒍᑦ ᐱᐅᙱᑦᑐᖅ, ᓇᒡᓕᖕᓂᕐᒥ, ᓇᖕᒥᓂᖅ, ᐊᒻᒪ ᐃᓚᑉᑎᓐᓂ, ᑖᓐᓇ ᐊᑑᑎᓕ. ᐱᕈᖅᓴᕐᓂᑰᑉᓗᓂ ᑕᐃᒪᓐᓇ ᑕᐅᑐᒃᖢᓂ ᐱᐅᙱᑦᑐᒥ, ᓲᖃᐃ ᐱᐅᙱᑦᑐᓄᐃᓕᕋᓗᐊᕌᖓᑉᑕ ᐅᔾᔨᕐᓇᙱᒻᒪᑦ. It's a way of living. You think it's normal. You think it's normal because you've seen it in your friends or your relatives, you know, or them sharing stories of the abuse they're enduring. You think it's normal. It's a normal way of life. When in actual fact, it's not normal. That's not how two people treat each other that love each other. And you don't realize that until you're older and you've matured intellectually, mentally, emotionally, psychologically, physically. Then only then do you realize, okay, that's not normal way of life. Only until you get to that point can you start to heal and look for help out there.